ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓝꓲ ꓔꓲ ꓐꓽ ꓪ ꓔꓲ ꓢꓲ ꓙ ꓟꓳ ꓙ ꓚꓱ ꓠꓱꓸ ꓐꓯ ꓛꓲ ꓠꓯ ꓐꓲ ꓫꓬ ꓕꓯ ꓟ ꓚꓱꓹ ꓐꓲ ꓟꓴꓽ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴꓸ ꓠꓬ ꓙꓽ ꓢꓲ ꓠꓽ ꓠ ꓣꓳ ꓟ ꓗꓪ ꓐꓰ ꓠꓬꓲꓸ ꓠꓬꓲ ꓟ ꓢꓲ ꓫꓬ ꓕꓳ ꓶ ꓝꓲ ꓔꓯ ꓱ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰꓽ ꓪꓽ ꓣꓳ ꓓꓴ ꓬꓲ ꓡꓰ ꓦ ꓢꓰꓽ ꓪꓽ ꓣꓳ ꓠ ꓔ ꓟ ꓢꓲ ꓫꓬ ꓕꓳ ꓶ ꓝꓲ ꓠꓬꓲ ꓟ-ꓕꓲ ꓕꓳ ꓶ 10 ꓕꓱ 16 ꓝꓲꓸ ꓗꓪ ꓐꓰ 23 ꓝꓲꓸ ꓗꓪ ꓛꓲ ꓥ ꓡꓳ꓿ ꓧꓪꓸ ꓛꓲ ꓔ ꓥꓪꓸ ꓡꓰ ꓠꓴ ꓪꓽ ꓔꓯ ꓝꓲ ꓩꓴ ꓗꓷ ꓟ ꓥꓯ ꓪꓵꓼ ꓕꓳ ꓜꓴ ꓗꓳ ꓡꓳ ꓗꓪ ꓮ ꓣꓳ ꓔꓯ ꓝꓲ ꓩꓴ ꓗꓷ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴ ꓡꓰ ꓐꓰ ꓕꓶꓻ ꓢꓲ ꓮꓸ ꓖꓴꓽ ꓡꓰ ꓐꓰ ꓙꓲ ꓠꓽ ꓗꓹ ꓡꓳ꓿ ꓠꓴ ꓪꓽ ꓙ ꓟꓳ ꓮ ꓡꓲꓳ ꓐꓯ ꓠꓬ ꓢꓴ ꓡꓰ ꓠꓴ ꓪꓽ ꓔꓯ ꓐꓯ ꓟꓴ ꓜꓲꓼ ꓓꓴ ꓗꓪ ꓡꓰ ꓙꓱ ꓗꓷ ꓥꓳ꓿ ꓜꓲꓼ ꓦꓲ ꓗꓪ ꓟꓲ ꓠꓴ ꓪꓽ ꓔꓯ ꓓꓶꓽ ꓡ ꓥꓳ꓿ ꓥꓪ ꓪꓴꓸ ꓠꓬꓲ ꓠꓴ ꓪꓽ ꓔꓯ ꓢꓲ ꓒ ꓐꓴ ꓐꓰ ꓪꓸ ꓔꓲ ꓐꓴ ꓟꓲꓽ ꓙꓰ ꓗꓪ ꓧꓳꓽ ꓛꓲ ꓬꓰ ꓢꓲ ꓠꓴ ꓪꓽ ꓠꓬ ꓬꓲ ꓪꓽ ꓐꓰ ꓐꓴ ꓞꓳ ꓔꓯ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓠꓴ ꓪꓽ ꓔꓯ ꓢꓲ ꓒ ꓐꓴ ꓡꓰ ꓞꓳ ꓧꓳꓽ ꓙꓰ ꓡ ꓕꓯ ꓮ ꓡꓲ ꓒꓳꓹ ꓖꓶ ꓠꓯꓹ ꓟ ꓕꓽ ꓙꓽ ꓫꓸ꓿ ꓖꓳ ꓕꓲ ꓝꓲꓸ ꓗꓪ ꓣꓱꓽ ꓬꓯꓼˍ ꓟ ꓐꓯ ꓘꓶ ꓠꓴ ꓪꓽ ꓔꓯ ꓖꓶ ꓡ ꓥꓳ꓿ ꓮ ꓡꓲꓳ ꓐꓯ ꓠꓬ ꓠꓴ ꓪꓽ ꓫꓸ ꓕꓱˍ ꓟ ꓟꓽ ꓥ꓿ ꓠꓴ ꓪꓽ ꓐꓹ ꓐ ꓬꓲ ꓦ ꓠꓴ ꓪꓽ ꓗꓪ ꓐꓰ ꓫꓸ ꓕꓱˍ ꓟ ꓥ ꓡꓳ꓿ ꓬꓲꓼ ꓤ ꓠꓬꓲ ꓤ ꓐꓴˍ ꓟꓲ ꓫꓵꓻ ꓝꓲ ꓠꓹ ꓟ ꓡꓱꓽ ꓙꓱ ꓡꓰ ꓘꓳ ꓡ ꓥꓳ꓿ ꓐꓹ ꓐˍ ꓟꓲ ꓬꓲ ꓤ ꓠꓱ ꓔꓯ ꓫꓵꓻ ꓝꓲ ꓠꓹ ꓟ ꓡꓱꓽ ꓙꓱ ꓗꓷ ꓥꓳ꓿ ꓤ ꓠꓱ ꓐꓴˍ ꓟꓲ ꓐꓹ ꓐ ꓟꓹ ꓟ ꓔꓯ ꓫꓵꓻ ꓝꓲ ꓠꓹ ꓟ ꓒꓳꓹ ꓔꓴ ꓡ ꓥꓳ꓿ ꓥꓪ ꓟꓬꓱ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓘꓴ ꓢꓴ ꓠꓽ ꓚꓱꓹ ꓟꓶˍ ꓥꓳ꓿ ꓕꓱ ꓕꓲ ꓡꓳ ꓒꓱ ꓗꓪ ꓠꓴ ꓪꓽ ꓔꓯ ꓗꓸ ꓧꓪ ꓡ ꓠꓬꓲ ꓖꓳ ꓕꓲ ꓡꓳ ꓒꓱ ꓗꓪ ꓛꓰꓹ ꓙꓰ꓿ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ ꓠꓴ ꓪꓽ ꓠꓬ ꓬꓲ-ꓢꓷ-ꓡꓰ ꓡꓳ ꓒꓱ ꓮꓽ ꓙꓵ ꓗꓪ ꓙꓲ ꓟꓽ ꓗꓴꓸ ꓢꓰꓼ ꓕꓯˍ ꓡꓰ ꓡ ꓞꓳ ꓮ ꓐꓲ ꓛꓲ ꓡ ꓥꓳ꓿ ꓮ ꓟꓳ ꓱ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓠꓲꓹ ꓟ ꓠꓬ ꓠꓴ ꓔꓯ ꓥꓳ ꓡꓳꓸ ꓢꓲ ꓥꓪ ꓕꓲ ꓦ ꓕꓲ ꓗꓳꓹ ꓓꓵ ꓠꓴ ꓔꓯ ꓔꓲ ꓖꓶˍ ꓥꓳ꓿ ꓠꓴ ꓠꓵ ꓠꓲꓹ ꓫꓱꓸ ꓤ ꓠꓲꓹ ꓥꓪ ꓐꓱ ꓶ ꓙꓳˍ ꓢꓲ ꓡ ꓳ ꓥꓪ ꓢꓲ ꓒꓽ ꓠꓴ ꓟꓲꓽ ꓙꓬ ꓗꓪ ꓥꓪ ꓡ ꓕꓯ ꓫꓱꓸ ꓤ ꓡꓯ꓿ ꓠꓴ ꓡꓰ ꓥꓪ ꓔꓯ ꓮ ꓡꓲ ꓗꓪ ꓧꓳꓽ ꓙꓰ ꓡ ꓥ ꓟꓲ ꓥꓪ ꓙꓳ ꓟ ꓛꓲ ꓠꓴ ꓢꓲ ꓡꓬ ꓟ ꓠꓯ ꓗꓪ ꓥꓪ ꓔꓬ ꓟ ꓠꓬꓲ ꓥꓪ ꓛꓬꓻ ꓗꓷ ꓥꓳ ꓗꓷ ꓟ ꓙꓬ ꓟꓲ ꓠꓴ ꓡꓰ ꓥꓪ ꓔꓯ ꓖꓽ ꓖꓶ ꓡ ꓠꓬꓲ ꓚꓱꓹ ꓟꓶ ꓡꓰꓳ꓿ ꓫꓴ ꓣꓴ ꓟꓶ ꓠꓴ ꓠꓵ ꓠꓲꓹ ꓫꓱꓸ ꓤ ꓠꓲꓹ ꓥꓪ ꓐꓱ ꓶ ꓙꓳˍ ꓢꓲ ꓡ ꓳ ꓥꓪ ꓢꓲ ꓒꓽ ꓠꓴ ꓟꓲꓽ ꓙꓬ ꓗꓪ ꓥꓪ ꓡ ꓕꓯ ꓫꓱꓸ ꓤ ꓡꓯ꓿ ꓠꓴ ꓟꓲꓽ ꓙꓬ ꓥꓪ ꓡ ꓥꓳ꓿ ꓠꓴ ꓙ ꓗꓴ ꓥꓪ ꓛꓳꓽ ꓥꓳ꓿ ꓠꓴ ꓡꓯ ꓖꓳ ꓗꓪ ꓡꓴ ꓡꓰ ꓥꓪ ꓔꓯ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ꓿ ꓕꓱ ꓕꓲ ꓐꓽ ꓗꓪ ꓠꓬ ꓢꓲ-ꓢꓲ-ꓡꓲ-ꓬ ꓕꓲ ꓣꓳ ꓟꓲ ꓐꓰ ꓟ ꓖꓶ ꓡ ꓟ ꓔꓲ ꓑ ꓪꓴꓸ ꓔꓲ ꓢꓲ ꓚ ꓟꓳ ꓚ ꓚꓱꓹ ꓔꓯ ꓠꓽ ꓠꓽ ꓘꓳ ꓣꓴ ꓓꓴ ꓬꓲ ꓡꓯ꓿ ꓢꓲ ꓒꓽ ꓬꓰ-ꓢꓴ ꓬꓲ ꓫꓵꓽ ꓬꓲ ꓧꓪ ꓠꓬ ꓮꓽ ꓘꓶꓸ ꓛꓲ ꓪꓴꓽ ꓓꓲ ꓡꓰ ꓟ ꓠꓴ ꓠꓲꓹ ꓐꓰ ꓗꓷ ꓔ ꓟ ꓥ ꓡꓳ ꓐꓰ ꓔꓲ ꓑ ꓪꓴꓸ ꓔꓲ ꓡꓲ ꓣꓳ ꓞꓲ ꓡꓲ ꓡꓰ ꓢꓰ ꓗꓷ ꓔ ꓟ ꓔꓲ ꓑ ꓪꓴꓸ ꓔꓲ ꓠꓬ ꓢꓲ ꓫꓬ ꓗꓴ ꓓꓵ ꓑ ꓑ ꓠꓲꓹ ꓗꓪ ꓔꓬ ꓟ ꓢꓲ ꓒꓽ ꓬꓰ-ꓢꓴ ꓬꓲ ꓫꓵꓽ ꓬꓲ ꓧꓪ ꓠꓬ ꓟꓲ ꓠꓯꓸ ꓡ ꓞꓳ ꓮꓽ ꓙꓵ ꓚꓱꓹ ꓙ ꓟꓶ ꓠꓹ ꓟ ꓐꓱ ꓠꓲꓹ ꓠꓴ ꓢꓲ ꓗꓷ ꓔ ꓟ ꓥ ꓡꓳ ꓐꓰ ꓐꓰ ꓗꓷ ꓔ ꓟ ꓥꓳ꓿ ꓣꓳ ꓜꓴ ꓐꓲ ꓕꓲ ꓪꓽ ꓛꓴ ꓛꓳ ꓔꓲ ꓗꓷ ꓟ ꓑ ꓑ ꓐꓰ ꓛꓱꓼ ꓡꓱ ꓙꓲ ꓔꓯ ꓶꓻ ꓢ ꓡꓰ ꓘꓳ ꓣꓴ ꓢꓲ ꓶꓻ ꓥꓳ ꓙꓱꓽ ꓗꓷ ꓗꓸ ꓠꓯ ꓢꓲ ꓫꓬ ꓡꓰ ꓝꓲ ꓢꓲ ꓠꓬꓲ ꓢꓲ ꓒꓽ ꓬꓰ-ꓢꓴ ꓬꓲ ꓫꓵꓽ ꓬꓲ ꓧꓪꓽ ꓐꓰ ꓒꓬꓱꓼ ꓡꓰ ꓝꓲˍ ꓟ ꓥꓳ꓿ ꓕꓱ ꓟ ꓠꓬ ꓟꓲ ꓠꓯꓸ ꓡ ꓞꓳ ꓐꓴ ꓚꓬꓴ ꓙ ꓟꓶ ꓠꓹ ꓟ ꓐꓱ ꓶ ꓠꓲꓹ ꓠꓴ ꓢꓲ ꓖꓶ ꓔ ꓟ ꓪꓴꓽ ꓓꓲ ꓟꓬ ꓟ ꓥ ꓡꓳ꓿ ꓠꓬꓲ ꓠꓬꓲ ꓟꓴ ꓖꓴ ꓔꓴ ꓔꓴ ꓗꓪ ꓔꓬ ꓟ ꓘꓹ ꓕꓳ ꓡꓰ ꓘꓴ ꓜꓲ ꓞꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓢꓲ ꓫꓬ ꓖꓳ ꓓꓲ ꓑ ꓑ ꓐꓯ ꓔꓯ ꓬꓲ ꓔꓬ ꓟ ꓥ ꓡꓳ꓿ ꓕꓱ ꓑꓮꓲ ꓦꓬꓼ ꓠꓬꓲ ꓠꓯꓸ ꓗꓪ ꓱ ꓠꓹ ꓟ ꓪꓴ-ꓢ ꓓꓳ ꓫꓱ ꓓꓳ ꓢꓲ ꓫꓬ ꓕꓳ ꓶ ꓗꓪ ꓑ ꓑ ꓥꓪ ꓒꓬꓸ ꓐꓰ ꓥꓪ ꓠꓬꓲ ꓟ ꓔꓯ ꓟꓬꓽ ꓡ ꓝꓲ ꓟ ꓙꓲ ꓔꓯ ꓡꓳ ꓟꓳ ꓪ ꓟ ꓥ ꓡꓳ꓿ ꓡꓴꓽ ꓗꓹ ꓕꓳ ꓶ ꓗꓪ ꓬꓲ ꓔꓶ ꓮꓽ ꓟꓬꓹ ꓗꓪ ꓐꓰ ꓢꓲ ꓒꓽ ꓬꓰ-ꓢꓴ ꓠꓲꓹ ꓗꓪ ꓡ ꓢꓲ ꓠ ꓠꓹ ꓢꓴ ꓐꓴ ꓛꓳ ꓫꓵꓽ ꓡ ꓢꓴ ꓐꓴ ꓠꓻ ꓫꓬꓹ ꓪ ꓟꓶ ꓠꓹ ꓟ ꓢꓰꓼ ꓕꓴ ꓔꓬ ꓢꓴ ꓐꓴ ꓬꓲ ꓪꓽ ꓠꓯꓸ ꓗꓪ ꓙꓳˍ ꓟ ꓜꓽ ꓓꓴ ꓮꓸ ꓠꓶꓸ ꓝꓮꓲ ꓐꓰ ꓗꓷ ꓜꓽ ꓠꓹ ꓟ ꓛꓳ ꓒꓰꓹ ꓐꓴ ꓔꓯ ꓢꓲ ꓒꓽ ꓬꓰ-ꓢꓴ ꓡꓰ ꓐꓰ ꓔ ꓟ ꓥꓳ꓿ ꓕꓱ ꓮꓸ ꓠꓶꓸ ꓡꓰ ꓙꓳˍ ꓟ ꓜꓽ ꓓꓴ ꓠꓬ ꓕꓱ ꓡ ꓞꓳ ꓮꓽ ꓟꓬꓹ ꓔꓯ ꓪꓴ-ꓢ ꓡꓰ ꓠ ꓗꓪ ꓛꓲ ꓗꓷ ꓜꓽ ꓐ ꓡ ꓢꓲ ꓠꓬꓲ ꓬꓲ ꓧꓶꓽ ꓬꓲ ꓐꓰ ꓥ ꓟꓲ ꓖꓳ ꓫꓬ ꓟꓶ ꓠ ꓗꓪ ꓛꓲ ꓓꓴꓽ ꓙ ꓟꓶ ꓓꓴ ꓒꓬꓱꓼ ꓡ ꓟ ꓥꓳ꓿ ꓕꓱ ꓮꓸ ꓠꓶꓸ ꓤ ꓐꓰ ꓗꓷ ꓜꓽ ꓟ ꓠꓬ ꓡ ꓞꓳ ꓮꓽ ꓟꓬꓹ ꓐꓱ ꓶ ꓙꓬ ꓖꓴ ꓙꓳ ꓡꓰ ꓟ ꓥꓳ꓿ ꓢꓲ ꓒꓽ ꓬꓰ-ꓢꓴ ꓬꓲ ꓫꓵꓽ ꓬꓲ ꓧꓪꓽ ꓐꓯ ꓗꓪ ꓕꓱ ꓢꓲ ꓫꓬ ꓕꓳ ꓶ ꓝꓲ ꓠꓬ ꓬꓰ-ꓢꓴ ꓢꓲ ꓤ ꓐꓴ ꓔꓯ ꓢꓷꓸ ꓡꓰ ꓝꓲ ꓟ ꓠꓬ ꓠꓴ ꓪꓽ ꓡꓰ ꓬꓲꓻ ꓙ ꓟ ꓗꓷ ꓜꓽ ꓟ ꓠꓲꓹ ꓡꓱꓻ ꓡꓱ ꓐꓰ ꓬꓲꓻ ꓟ ꓙꓲ ꓗꓪ ꓪꓴ-ꓢ ꓐꓰ ꓕꓲ ꓠꓲꓹ ꓕꓲ ꓪꓽ ꓗꓷ ꓡꓰ ꓟ ꓐꓶ ꓓꓴ ꓪꓴꓽ ꓓꓲ ꓡꓰ ꓟ ꓙꓲ ꓖꓴ ꓙꓳ ꓡ ꓟ ꓥꓳ꓿ ꓕꓱ ꓟ ꓔꓯ ꓠꓲꓹ ꓟ ꓘꓴ ꓗꓪ ꓓꓴꓽ ꓙ ꓔ ꓓꓴ ꓬꓲ ꓡꓯ꓿ ꓢꓲ ꓒꓽ ꓬꓰ-ꓢꓴ ꓠꓬ ꓣꓳ-ꓟꓲ ꓠꓯ ꓞꓳ ꓤ ꓔꓯ ꓙꓱꓽ ꓙ ꓠꓹ ꓟ ꓬꓲ ꓢꓯꓼ ꓟꓬ ꓔꓯ ꓖꓶ ꓗꓷ ꓟ ꓥꓳ꓿ ꓢꓲ ꓫꓬ ꓟ ꓤ ꓟꓳ ꓡꓰ ꓛꓲ ꓬꓲ ꓟꓹ ꓟ ꓒꓬꓱꓼ ꓡꓰ ꓝꓲ ꓟ ꓥꓳ꓿ ꓣꓳ-ꓟꓲ ꓠꓯ ꓡ ꓞꓳ ꓡꓰ ꓐꓰ ꓫꓵꓻ ꓗꓪ ꓟ ꓕꓱ ꓧꓪ ꓗꓳ ꓓꓵ ꓐꓰ ꓮ ꓐꓲ ꓕꓲ ꓣꓳ ꓐꓰ ꓬꓲ ꓟꓹ ꓟ ꓔꓯ ꓖꓶ ꓗꓷ ꓟ ꓥꓳ꓿ ꓪꓴ-ꓢ ꓗꓪ ꓐꓰ ꓫꓸ ꓫꓸ ꓟꓶ ꓟꓶ ꓐꓰ ꓟꓲ ꓠꓯ ꓗꓪ ꓬꓲꓼ ꓡ ꓢꓲ ꓠꓬꓲ ꓟꓲ ꓠꓯ ꓡ ꓞꓳ ꓐꓴ ꓙꓱꓽ ꓙ ꓟꓶ ꓠꓹ ꓟ ꓐꓱ ꓢꓲ ꓗꓷ ꓟ ꓥꓳ꓿ ꓟꓲ ꓠꓯ ꓡ ꓞꓳ ꓕꓲ ꓣꓳ ꓡꓰ ꓐꓰ ꓛꓲ ꓛꓬ ꓢꓶ ꓔꓯ ꓪꓴ-ꓢ ꓠꓯꓸ ꓗꓪ ꓡꓰ ꓙꓱ ꓔ ꓡꓳ꓿ ꓮꓽ ꓟꓬ ꓛꓲ ꓣꓳ ꓓꓲ ꓡꓰ ꓟ ꓥ ꓥ ꓟꓲ ꓠꓱꓸ ꓐꓯ ꓢꓴ ꓔꓯ ꓠꓲꓹ ꓡꓱꓻ ꓡꓱ ꓐꓰ ꓖꓶ ꓕꓯ ꓘꓳ ꓣꓴ ꓢꓴ ꓐꓴ ꓣꓳ ꓔꓯ ꓢꓶꓸ ꓔ ꓕꓯ ꓮꓽ ꓘꓶꓸ ꓛꓲ ꓡꓳ ꓐꓬ ꓟ ꓔꓯ ꓣꓳ ꓘꓳ ꓣꓴ ꓟꓶ ꓡꓳ꓿ ꓣꓳ ꓔꓱꓹ ꓟ ꓠꓲꓹ ꓟ ꓐꓰ ꓖꓶ ꓟ ꓡꓲ ꓫꓴ ꓕꓲ ꓟ ꓗꓪ ꓐꓰ ꓖꓶ ꓢꓴ ꓘꓳ ꓣꓴ ꓢꓴ ꓠꓬꓲ ꓣꓳ ꓡꓱ ꓮꓽ ꓘꓶꓸ ꓛꓲ ꓠꓲꓹ ꓡꓱ ꓢꓲ ꓠꓶ ꓞꓹ ꓟ ꓔꓯ ꓓꓴꓽ ꓙ ꓟꓶ ꓡꓳ꓿ ꓕꓱ ꓟ ꓠꓬ ꓮꓽ ꓘꓶꓸ ꓡꓳ ꓐꓰ ꓓꓴ ꓙꓳˍ ꓡꓳ꓿ ꓢꓲ ꓒꓽ ꓬꓰ-ꓢꓴ ꓬꓲ ꓫꓵꓽ ꓬꓲ ꓧꓪꓽ ꓥ ꓟ ꓢꓲꓽ ꓫꓬ ꓖꓳ ꓓꓱ ꓑ ꓑ ꓑꓶꓸ ꓓꓴ ꓖꓶ ꓢꓴˍ ꓐꓰ ꓘꓳ ꓣꓴ ꓢꓴ ꓠꓬꓲ ꓖꓳ ꓙ ꓗꓪ ꓠꓲꓹ ꓡꓱˍ ꓟ ꓔꓯ ꓪˍ ꓟ ꓡꓰ ꓐꓰ ꓣꓳ ꓜꓶˍ ꓐꓰ ꓕꓲ ꓪꓺꓼ ꓢꓲꓽ ꓫꓬ ꓟ ꓑ ꓑꓮꓲ ꓐꓰ ꓛꓱꓼ ꓡꓱ ꓙꓵꓹ ꓔꓯ ꓶꓻ ꓥꓳꓽ ꓙꓱꓽ ꓛꓳ ꓔꓲꓸˍ ꓟ ꓑꓶꓸ ꓓꓴ ꓟꓲ ꓠꓲꓹ ꓡ ꓞꓳ ꓮꓽ ꓙꓵ ꓚꓱꓹ ꓙ ꓟꓶ ꓠꓹ ꓟ ꓐꓱ ꓢꓲ ꓒꓽ ꓬꓰ-ꓢꓴ ꓬꓲ ꓫꓵꓽ ꓬꓲ ꓧꓪꓽ ꓐꓰ ꓒꓳꓹ ꓡꓰˍ ꓟ ꓥꓳ꓿ ꓣꓳ ꓛꓳ ꓔꓲꓸˍ ꓟ ꓔꓯ ꓪꓴ-ꓢ ꓠꓬ ꓗꓹ ꓗꓹ ꓛꓲ ꓛꓲ ꓐꓰ ꓘꓳ ꓣꓴˍ ꓟ ꓠꓬ ꓪꓴ-ꓢ ꓐꓰ ꓟꓲ ꓠꓲꓹ ꓡ ꓞꓳ ꓐꓰ ꓕꓲ ꓠꓲꓹ ꓕꓲ ꓪꓺꓼ ꓥ ꓟ ꓔꓯ ꓟꓽ ꓖꓶ ꓔ ꓟ ꓥꓳ꓿ ꓣꓳ ꓔꓯ ꓥ ꓟꓲ ꓬꓲ ꓐꓰ ꓕꓲ ꓪꓺꓼ ꓗꓷ ꓠꓹ ꓟ ꓘꓴ ꓔ ꓡꓳ꓿ ꓛꓳ ꓔꓲꓸˍ ꓟ ꓐꓰ ꓘꓳ ꓣꓴˍ ꓟ ꓠꓬ ꓠꓴ ꓠꓲꓹ ꓡꓰ ꓫꓴ ꓔꓯ ꓟꓽ ꓖꓶ ꓔ ꓡꓳ꓿ ꓕꓱ ꓡꓰ ꓫꓴ ꓠꓬ ꓣꓳ ꓔꓯ ꓪꓴ-ꓢ ꓐꓰ ꓕꓲ ꓠꓲꓹ ꓕꓲ ꓪꓺꓼ ꓖꓶ ꓡꓰ ꓝꓲˍ ꓡꓳ꓿ ꓫꓪ ꓫꓵꓸ ꓮꓽ ꓟꓬꓹ ꓗꓪ ꓐꓰ ꓑ ꓑ ꓒꓬꓱꓼ ꓡ ꓟ ꓡꓰ ꓐꓰ ꓣꓳ ꓮꓽ ꓙꓵ ꓕꓲ ꓠꓲꓹ ꓕꓲ ꓪꓺꓼ ꓡꓰ ꓙꓱˍ ꓟ ꓗꓪ ꓐꓰ ꓢꓲ ꓒꓽ ꓬꓰ-ꓢꓴ ꓐꓯˍ ꓟ ꓠꓴ ꓠꓲꓹ ꓫꓵꓸ ꓤ ꓠꓲ ꓑ ꓑ ꓒꓬꓱꓼ ꓡ ꓟ ꓥꓳ꓿ ꓢꓲ ꓒꓽ ꓬꓰ-ꓢꓴ ꓬꓲ ꓛꓳ ꓔꓲꓸˍ ꓟ ꓡꓰ ꓙꓱˍ ꓟ ꓐꓰ ꓕꓲ ꓪꓺꓼ ꓣꓳ ꓠꓲꓹ ꓡꓱꓻ ꓡꓱˍ ꓐꓰ ꓛꓳ ꓔꓲꓸˍ ꓟ ꓔꓯ ꓕꓲ ꓠꓲꓹ ꓕꓲ ꓪꓺꓼ ꓗꓷ ꓠꓹ ꓟ ꓐꓱ ꓔꓲ ꓒ ꓪ ꓔꓲ ꓡꓰ ꓢꓰꓼ ꓖꓶ ꓔ ꓟ ꓥꓳ꓿ ꓕꓱ ꓕꓲ ꓒ ꓗꓪ ꓠꓬ ꓔꓲ ꓒ ꓢ ꓬꓲ ꓩꓴ ꓡꓰ ꓐꓰ ꓟ ꓖꓶ ꓡ ꓟ ꓠꓱꓸ ꓑꓰꓼ ꓙꓵꓻ ꓠꓲꓹ ꓐꓰ ꓫꓸ ꓕꓯ ꓟ ꓙꓱ ꓔꓯ ꓠꓻ ꓠꓹ ꓘꓳ ꓣꓴ ꓓꓴ ꓬꓲꓼ ꓡꓯ꓿ ꓧꓪꓽ ꓧꓪꓽ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱˍ ꓟ ꓙꓵꓽ ꓗꓪ ꓠꓬ ꓔꓺꓳ-ꓬꓲ-ꓜꓲ ꓐꓯˍ ꓟ ꓔꓺꓳ ꓙꓵꓻ ꓠꓲꓹ ꓟꓽ ꓥ ꓠꓬ ꓧꓶꓽ ꓥꓳꓽ ꓗꓪ ꓚꓳ ꓔꓺꓳ ꓙꓵꓻ ꓠꓲꓹ ꓔꓯ ꓣꓳ ꓠꓽ ꓠꓽ ꓓꓴ ꓬꓲꓼ ꓡꓯ꓿ ꓔꓺꓳ ꓙꓵꓻ ꓠꓲꓹ ꓠꓬ ꓮꓽ ꓫꓸ ꓟꓵꓽ ꓐꓶꓽ ꓓꓳ ꓕꓲ ꓛꓱꓽ ꓔꓯ ꓢꓲ ꓗꓪ ꓟ ꓧꓶꓽ ꓒ ꓪꓴ ꓗꓳꓹ ꓡꓳ ꓗꓪ ꓓꓽ ꓪꓴꓸ ꓙꓲ ꓔꓴ ꓡ ꓟ ꓙꓵꓻ ꓠꓲꓹ ꓕꓲ ꓟ ꓥ ꓡꓳ꓿ ꓢꓲ ꓒꓽ ꓬꓰ-ꓢꓴ ꓟꓽ ꓛꓲ ꓡ ꓢꓯꓼ ꓕꓯ BC 600 ꓖꓼ ꓡꓰ ꓖꓼ ꓙꓲ ꓗꓪ ꓓꓽ ꓪꓴꓸ ꓔꓴ ꓡ ꓟ ꓙꓵꓻ ꓠꓲꓹ ꓕꓲ ꓟ ꓥ ꓪ꓿ ꓕꓱ ꓟ ꓙꓵꓻ ꓠꓲꓹ ꓔꓯ ꓓꓽ ꓪꓴꓸ ꓔꓴ ꓢꓴ ꓠꓬ ꓡꓽꓳ-ꓝꓲ ꓐꓯˍ ꓟ ꓖꓳ ꓕꓲ ꓣꓳ ꓡꓰ ꓓꓽ ꓪꓴꓸ ꓔꓶ ꓡ ꓟ ꓙꓵꓻ ꓠꓲꓹ ꓥ ꓡꓳ꓿ ꓡꓽꓳ-ꓝꓲ ꓐꓯˍ ꓟ ꓠꓬ ꓟꓸ ꓒ ꓓꓽ ꓥ ꓠꓬ ꓮ ꓑ ꓐꓯˍ ꓟ ꓬꓲ ꓟꓸ ꓟꓲ ꓥ ꓡꓳ꓿ ꓖꓳ ꓟ ꓪꓴꓸ ꓠꓬꓲ ꓠꓲ ꓕꓱ ꓟ ꓟꓲ ꓠꓬ ꓚꓵ ꓚꓵ ꓞꓳ ꓤ ꓟꓲ ꓟꓽ ꓥ꓾ ꓟꓸ ꓒ ꓐꓯˍ ꓟ ꓡꓰ ꓥ ꓡꓳ꓿ ꓟꓸ ꓒ ꓡꓳꓹ ꓞꓲ ꓚ ꓟꓲꓽ ꓥ ꓟꓲ ꓮꓽ ꓠꓴ ꓟꓵꓽ ꓠꓴ ꓥꓳꓽ ꓡꓰ ꓐꓰ ꓥ ꓢꓲ ꓠꓬꓲ ꓬꓲ ꓛꓱꓽ ꓟꓳꓻ ꓡ ꓟ ꓦꓵꓻ ꓡ ꓟ ꓠꓬ ꓟꓲꓽ ꓪꓳꓼ ꓗꓪ ꓐꓰ ꓶꓻ ꓤ ꓶꓻ ꓟꓲ ꓕꓯ ꓟ ꓞꓰꓻ ꓡ ꓢꓲ ꓖꓳ ꓟ ꓗꓪ ꓐꓰ ꓬꓲ ꓟꓹ ꓟ ꓤ ꓘꓶꓻ ꓗꓪ ꓓꓵꓽ ꓡꓰ ꓢꓲ ꓠꓬꓲ ꓖꓳ ꓓꓱ ꓠꓬꓲꓽ ꓔꓱꓹ ꓗꓷ ꓡꓰꓳ꓿ ꓖꓳ ꓡꓱ ꓢꓲ ꓠꓬꓲ ꓬꓲ ꓟꓹ ꓟ ꓤ ꓘꓶꓻ ꓗꓪ ꓚꓳꓸ ꓠꓲ ꓛꓱꓽ ꓟꓳꓻ ꓡ ꓕꓯ ꓬꓲ ꓠꓬ 82 ꓘꓳꓼ ꓡꓳꓼ ꓡꓰꓳ ꓐꓰ ꓕꓱ ꓡꓱ ꓐꓯˍ ꓡꓳ꓿ ꓬꓲ ꓛꓱꓽ ꓟꓳꓻ ꓡ ꓕꓯ ꓳꓸ ꓒꓴ ꓥ ꓟꓲ ꓒꓴ ꓡꓰ ꓕꓯ ꓢꓲ ꓠꓬꓲ ꓛꓱꓽ ꓟꓳꓻˍ ꓟ ꓥ ꓡꓳ꓿ ꓬꓲ ꓠꓬ ꓢꓷꓸ ꓠꓲꓹ ꓙꓳ ꓒ ꓞꓳ ꓟꓳꓽ ꓕꓲ ꓣꓳ ꓡꓰ ꓐꓰ ꓛꓱꓽ ꓟꓳꓻ ꓡ ꓟ ꓥ ꓡꓳ꓿ ꓬꓲ ꓠꓬ ꓧꓶꓽ ꓟꓵꓽ ꓐꓶꓽ ꓓꓵꓽ ꓕꓲ ꓛꓱꓽ ꓔꓲ ꓢꓲ ꓗꓪ ꓟ ꓚ ꓟꓲꓽ ꓔꓯ ꓫꓬꓻ ꓢꓴ ꓠꓯꓸꓼ ꓗꓪ ꓬꓲ ꓓꓵ ꓣꓱꓽ ꓢꓴ ꓥ ꓡꓳ꓿ ꓬꓲ ꓡꓰ ꓟꓸ ꓖꓶ ꓡ ꓟ ꓔꓯ ꓞꓳ ꓤ ꓮꓽ ꓟꓬꓹ ꓠꓬ ꓘꓳꓹ ꓣꓴ ꓟꓽ ꓐ ꓡ꓿ ꓖꓳ ꓟ ꓪꓴꓸ ꓠꓬꓲ ꓠꓲ ꓬꓲ ꓠꓬ ꓠꓲꓹ ꓟ ꓐꓬꓺ ꓡꓰ ꓢꓲ ꓠꓲ ꓢꓲ ꓡꓲ ꓓ ꓟ ꓕꓲ ꓔꓳꓸ ꓗꓪ ꓬꓲ ꓕꓲ ꓣꓳ ꓔꓲꓸˍ ꓡꓰ ꓔꓬ ꓔ ꓡꓳ꓿ ꓕꓲ ꓠꓬꓲ ꓙꓳˍ ꓕꓯ ꓮꓸ ꓥ ꓥ ꓠꓬ ꓮꓽ ꓡꓳꓽ ꓤꓶꓽ ꓢꓲ ꓗꓪꓸ ꓣꓴ ꓟꓵꓽ ꓕꓲ ꓛꓱꓽ ꓔꓲ ꓢꓲ ꓓꓳ ꓡ ꓕꓯ ꓦ ꓘꓹ ꓐꓯˍ ꓟ ꓪꓽ ꓜꓱꓽ ꓗꓪ ꓟꓵꓽ ꓢꓸ ꓗ ꓔꓯ ꓡꓳꓸ ꓢꓲ ꓬꓲ ꓓꓵ ꓣꓱꓽ ꓒ ꓬꓲ ꓜꓲꓽ ꓒ ꓢꓲꓽ ꓒ ꓠꓬ ꓬꓲ ꓔꓯ ꓓꓳ ꓙꓲ ꓠ ꓙꓵꓽ ꓪ ꓖꓶˍ ꓡꓳ꓿ ꓟꓸ ꓒ ꓓꓽ ꓕꓱ ꓟ ꓠꓬ ꓢꓳꓺ ꓐꓰ ꓟꓽ ꓪꓽ ꓡꓱꓽ ꓧꓳ ꓟꓽ ꓫꓵꓹ ꓡꓱꓽ ꓧꓳ ꓮ ꓡꓲ ꓓꓴ ꓙꓳˍ ꓟ ꓕꓲ ꓣꓳ ꓥ ꓟ ꓔꓯ ꓢꓲꓽ ꓒ ꓕꓱ ꓕꓲ ꓣꓳ ꓡꓳꓸ ꓟꓳˍ ꓠꓬ ꓬꓲ ꓔꓯ ꓮ ꓡꓲ ꓐꓯ ꓥ ꓐꓯ ꓠꓬ ꓠꓴ ꓓꓳ ꓡꓰˍ ꓕꓯ ꓬꓲ ꓢꓷꓸ ꓡꓰ ꓓꓴ ꓕꓲ ꓫꓵꓽ ꓫꓵꓽ ꓛꓬꓹ ꓖꓶ ꓦꓲ ꓡꓯ ꓐꓰ ꓕꓱ ꓡꓱ ꓐꓯˍ ꓡꓳ꓿ ꓖꓳ ꓕꓯ ꓡꓳꓹ ꓞꓲ ꓠꓬ ꓢ ꓦꓬꓼ ꓟꓶꓽ ꓡꓰ ꓢꓲ ꓬꓲ ꓝꓮꓲ ꓕꓲ ꓧꓪꓹ ꓓꓳ ꓡ ꓕꓯ ꓠꓬ ꓕꓳ ꓶ ꓚꓳꓹ 5000 ꓚꓳꓹ ꓐꓳ ꓔ ꓟ ꓕꓳ ꓶ ꓑꓶ ꓕꓲ ꓑꓶ ꓔꓯ ꓔꓯꓹ ꓡ ꓡꓳ꓿ ꓖꓳ ꓟ ꓕꓳ ꓶ ꓑꓶ ꓟꓲ ꓠꓬ ꓔꓺ ꓔꓶ ꓚꓶꓸ ꓐꓯˍ ꓟ ꓬꓲ ꓟꓸ ꓟꓲ ꓙꓳˍ ꓟ ꓥ ꓢꓲ ꓬꓲ ꓟꓸ ꓟꓲ ꓠꓬ ꓛꓳ ꓠꓹ ꓟ ꓬꓲ ꓚꓱꓹˍ ꓐꓰ ꓖꓳ ꓟ ꓔꓯ ꓙꓵꓽ ꓠꓹ ꓟ ꓙꓵꓽ ꓪ ꓐꓯˍ ꓟ ꓬꓲ ꓟꓸ ꓟꓲ ꓙꓳˍ ꓟ ꓕꓳ ꓶ ꓑꓶ ꓥ ꓡꓳ꓿ ꓟꓵꓽ ꓗꓳꓹ ꓓꓴ ꓓꓴ ꓗꓪ ꓔꓬ ꓟ ꓟꓲ ꓠꓯ ꓞꓳ ꓤ ꓐꓴ ꓮ ꓡꓲ ꓢꓷꓸ ꓗꓸ ꓛꓲ ꓢꓲ ꓡꓲ ꓐꓰ ꓔꓬ ꓠꓹ ꓟ ꓐꓯˍ ꓟ ꓔꓯ ꓟꓸ ꓖꓶˍ ꓟ ꓕꓳ ꓶ ꓑꓶ ꓥ ꓡꓳ꓿ ꓡꓳꓹ ꓞꓲ ꓐꓯˍ ꓟ ꓟꓸ ꓒ ꓓꓽ ꓠꓬ ꓬꓲ ꓡꓰ ꓟꓸ ꓖꓶ ꓡ ꓟ ꓚꓱꓹ ꓔꓯ ꓞꓳ ꓤ ꓘꓳꓹ ꓣꓴ ꓡ ꓠ ꓗꓪ ꓛꓲ ꓟꓸ ꓟꓲ ꓚ ꓟ ꓥ ꓟꓲ ꓟꓽ ꓙꓳ꓾ ꓐꓯ ꓟꓸ ꓖꓶˍ ꓟ ꓥ ꓟꓲ ꓟꓽ ꓙꓳ꓾ ꓬꓲ ꓜꓴꓻ ꓬꓲ ꓟꓯꓼ ꓔꓶ ꓔ ꓟ ꓥ ꓟꓲ ꓟꓽ ꓙꓳ꓿ ꓮꓸ ꓥ ꓥ ꓠꓬ ꓮꓽ ꓡꓳꓽ ꓤꓶꓽ ꓢꓲ ꓠꓬꓲ ꓟꓲ ꓠꓯ ꓕꓱ ꓟ ꓗꓪ ꓚꓳꓸ ꓓꓳ ꓡꓰ ꓢꓴ ꓕꓲ ꓣꓳ ꓥ ꓡꓳ꓿ ꓖꓳ ꓡꓱ ꓥ ꓟꓲ ꓬꓲ ꓡꓰ ꓟꓸ ꓖꓶ ꓡ ꓟ ꓔꓯ ꓠꓬꓲꓸ ꓠꓬꓲ ꓗꓪ ꓛꓲ ꓧꓶꓽ ꓟꓵꓽ ꓗꓪ ꓣꓱꓽ ꓔꓬ ꓟ ꓛꓳ ꓚꓱꓹ ꓗꓷ ꓡꓰꓳ꓿ ꓔꓺꓳ ꓐꓯˍ ꓟ ꓠꓬ ꓛꓳ ꓠꓹ ꓟ ꓛꓳ ꓚꓱꓹ ꓐꓯˍ ꓟ ꓬꓲ ꓟꓸ ꓟꓲꓽ ꓥ ꓡꓳ꓿ ꓔꓺꓳ ꓙꓲ ꓠꓲꓹ ꓠꓯꓸꓼ ꓗꓪ ꓟꓽ ꓓ ꓬꓸ ꓚꓬꓸ ꓟ ꓢꓽ ꓟ ꓙꓳˍ ꓡꓳ꓿ ꓕꓲ ꓠꓬ ꓠꓵꓻ ꓠꓲꓹˍ ꓐꓰ ꓫꓱꓹ ꓤˍ ꓟ꓾ ꓠꓬꓲꓽ ꓠꓬ ꓮꓽ ꓙꓵ ꓔꓯ ꓕꓲ ꓡꓲꓹˍ ꓗꓷ ꓡꓰ ꓠ ꓟꓬꓽ ꓡꓰˍ ꓟ ꓟꓽ ꓡꓳꓼˍ ꓟ ꓟꓽ ꓙꓳ꓾ ꓕꓲ ꓡꓲꓹˍ ꓗꓷ ꓡꓰ ꓠ ꓢꓯꓼ ꓕꓵꓼˍ ꓟ ꓚꓱꓹ꓿ ꓢ ꓫꓵꓽ ꓕꓲ ꓫꓵꓽ ꓠꓬ ꓠꓴꓽˍ ꓟ ꓠꓲꓹ ꓟ ꓙꓽ ꓣꓳˍ ꓟ ꓠꓲꓹ ꓟ ꓙꓳ ꓠꓹ ꓟ ꓚꓱꓹ ꓥ ꓡꓳ꓿ ꓔꓺꓳ ꓙꓲ ꓠꓲꓹ ꓠꓬ ꓟꓵꓽ ꓘꓳꓼ ꓚꓱꓹ ꓔꓯ ꓟꓽ ꓓ ꓪꓴꓸ ꓓꓵ ꓛꓽ ꓔ ꓟ ꓙꓲ ꓠꓲꓹ ꓕꓲ ꓟ ꓥ ꓡꓳ꓿ ꓟꓲ ꓠꓯ ꓞꓳ ꓤ ꓐꓰ ꓟꓴꓽ ꓗꓴꓸ ꓓꓵ ꓓꓵ ꓗꓪ ꓙꓳˍ ꓟ ꓮꓽ ꓙꓵ ꓠꓬꓲꓽ ꓗꓴꓸ ꓚ ꓗꓪ ꓞꓳ ꓕꓲ ꓔ ꓟ ꓙꓳˍ ꓟ ꓚꓱꓹ꓾ ꓧꓪꓸ ꓧꓪꓸ ꓔꓬ ꓟꓶ ꓠꓹ ꓟ ꓚꓱꓹ꓾ ꓜꓶꓻ ꓙꓳ ꓟꓬ ꓙꓳ ꓠ ꓮ ꓡꓲ ꓢꓯꓸ ꓔꓬ ꓠꓹ ꓟ ꓚꓱꓹ꓾ ꓪꓴꓸ ꓪꓯꓼ ꓐꓯˍ ꓟ ꓢꓯꓼ ꓗꓷˍ ꓟ ꓟꓽ ꓙꓳ ꓙꓳ꓿ ꓬꓲ ꓟꓸ ꓟꓲꓽ ꓓꓳ ꓠ ꓮ ꓡꓲ ꓢꓷꓸ ꓢꓯꓼ ꓕꓵꓼ ꓟꓬꓱꓽ ꓬꓰ ꓠꓹ ꓟ ꓚꓱꓹ꓾ ꓞꓳ ꓤ ꓕꓲ ꓣꓳ ꓪ ꓙꓵꓽ ꓪ꓿ ꓖꓳ ꓟ ꓡꓰ ꓟꓽ ꓞꓲ ꓕꓲ ꓞꓲꓼ ꓕꓲ ꓑ ꓟ ꓚꓱꓹ꓾ ꓟꓵꓽ ꓘꓳꓼ ꓒꓳꓹ ꓡ ꓟ ꓪꓴꓸ ꓠꓬꓲ ꓠꓲ ꓬꓲ ꓔꓱꓹ ꓬꓲ ꓒꓬꓱꓼ ꓡ ꓟ ꓚꓱꓹ꓾ ꓕꓲ ꓡꓱꓼ ꓫꓵꓽ ꓔꓯ ꓟꓸ ꓖꓶˍ ꓟ ꓙꓳˍ ꓡꓳ꓿ ꓐꓹ ꓐ ꓟꓸ ꓟ ꓮꓽ ꓒꓵꓽ ꓮ ꓑ ꓐꓴ ꓦ ꓔꓯ ꓠꓬ ꓒꓵꓽ ꓗꓹ ꓬꓰ ꓠ ꓡꓳꓼ ꓥ꓿ ꓕꓲ ꓞꓲꓼ ꓕꓲ ꓑ ꓢꓰꓼ ꓟꓬ ꓙꓳˍ ꓥ ꓐꓯˍ ꓟ ꓔꓯ ꓙꓲ ꓔꓬ ꓢꓴ ꓐꓴ ꓠꓬ ꓔꓺꓳ ꓙꓲ ꓠꓲꓹ ꓘꓴꓽ ꓗꓪ ꓕꓲ ꓞꓲꓼ ꓕꓲ ꓑ ꓔꓯ ꓟꓳꓻ ꓪ ꓠ ꓟꓸ ꓖꓶˍ ꓟ ꓡꓲꓽ ꓒꓰꓼ ꓛꓳ ꓚꓱꓹ ꓕꓲ ꓡꓱꓼ ꓫꓵꓽ ꓔꓯ ꓟꓸ ꓖꓶˍ ꓟ ꓙꓲ ꓠꓲꓹ ꓥ ꓡꓳ꓿ ꓟꓵꓽ ꓘꓳꓼ ꓒꓬꓱꓼ ꓡ ꓟ ꓟꓵꓽ ꓘꓳꓼ ꓒꓳꓹ ꓡ ꓟ ꓒꓬꓱꓼ ꓡ ꓟ ꓚꓱꓹ ꓐꓲ ꓜꓲꓽ ꓠꓴꓽ ꓩꓴ ꓫꓵꓻ ꓐꓯˍ ꓟ ꓠꓬꓲ ꓞꓲꓼ ꓟꓸ ꓟꓲ ꓛꓲ ꓘꓳꓸ ꓐꓯˍ ꓟ ꓢꓯꓼ ꓦ ꓟ ꓚꓱꓹ ꓕꓲ ꓡꓱꓼ ꓫꓵꓽ ꓚꓱꓹ ꓠꓬ ꓮꓽ ꓘꓶꓸ ꓟꓬꓱ ꓙꓳˍ ꓟ ꓟꓲ ꓓꓳꓽ ꓙꓳˍ ꓟ ꓚꓱꓹ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓣꓳꓽ ꓠ ꓠꓽ ꓓꓴ ꓬꓰ ꓡꓯ꓿ ꓕꓱ ꓕꓲ ꓑ ꓗꓪ ꓠꓬ ꓮ ꓣꓲ ꓡꓲ ꓢꓴ ꓢꓰ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓣꓳ ꓟꓴ ꓗꓪ ꓡꓰ ꓫꓵ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓔꓯ ꓡꓯ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪ ꓠꓬꓲ ꓡꓳꓹ ꓬꓰˍ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓠꓱ ꓓꓳꓽ ꓖꓶ ꓔꓬ ꓥꓳ꓿ ꓠꓴ ꓠꓬ ꓮ ꓕꓯ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪ ꓠꓬꓲ ꓡꓳꓹ ꓬꓰˍ ꓟ ꓥꓪ ꓠꓴ ꓪꓴ-ꓢ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲꓻ ꓙꓬ ꓪ ꓠꓬꓲ ꓡꓳꓹ ꓬꓰˍ ꓟ ꓥꓪ ꓠꓴ ꓪꓴ-ꓢ ꓪ ꓠꓬꓲ ꓡꓳꓹ ꓬꓰˍ ꓟ ꓪ ꓠꓬꓲ ꓡꓳꓹ ꓬꓰˍ ꓟ ꓥꓪ ꓠꓴ ꓪꓴ-ꓢ꓿ ꓔꓬ ꓢ ꓠꓹ ꓟ ꓪꓽ ꓘꓴ꓿ ꓠꓲꓹ ꓟ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿